ꓙꓲ-ꓢꓴ ꓧꓪ ꓧꓪ ꓠꓬꓲꓸ ꓠꓬꓲ ꓣꓳ ꓕꓲ ꓡꓬ ꓐꓰ ꓦ ꓢꓰꓽ ꓪꓽ ꓣꓳ ꓓꓴ ꓡꓴꓽ ꓘꓹ ꓕꓴ 17 ꓕꓱ 1 ꓝꓲꓸ ꓐꓰ 6 ꓝꓲꓸ ꓗꓪ ꓛꓲ ꓥ ꓡꓳ꓿ ꓬꓰ-ꓢꓴ ꓠꓬ ꓬꓲ ꓛꓳꓽ ꓒꓯꓹ ꓐꓴ ꓔꓯ ꓡꓱꓸ ꓗꓷ ꓟ ꓬꓲ ꓑꓶꓸ ꓟꓽ ꓙꓳ ꓟꓽ ꓗꓷ ꓡꓰ꓿ ꓖꓳ ꓡꓱ ꓟꓲ ꓢꓴ ꓔꓯ ꓡꓱꓸ ꓗꓷ ꓝꓲ ꓢꓴ ꓠꓽ ꓫꓸ ꓙꓵˍ ꓥꓳ꓿ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲ ꓢꓴ ꓔꓯ ꓠꓬ ꓬꓲ ꓗꓷ ꓝꓲꓸ ꓗꓪ ꓡꓳ ꓙꓱ ꓞꓳꓹ ꓔ ꓢꓲ ꓬꓲꓻ ꓡꓴꓽ ꓐꓱ ꓗꓪ ꓡꓳ ꓧꓳꓸ ꓗꓷ ꓟ ꓠꓽ ꓬꓲ ꓐꓱ ꓶ ꓟꓬꓽ ꓠꓬꓲ ꓙꓲˍ ꓡꓳ꓿ ꓠꓴ ꓪꓽ ꓤ ꓟꓳ ꓠꓴ ꓬꓲꓼ ꓠꓴ ꓠꓬꓲ ꓝꓴꓲ ꓬꓰ ꓠꓬ ꓬꓲ ꓔꓯ ꓕꓽ ꓬꓲ ꓓꓴꓽ ꓙꓽ ꓒꓳꓹ ꓬꓯꓼ ꓡ ꓠꓬ ꓬꓲ ꓔꓯ ꓖꓽ ꓖꓶ꓿ ꓕꓲ ꓠꓬꓲ ꓠꓯꓸꓼ ꓗꓪ ꓠꓴ ꓔꓯ ꓫꓵꓽ ꓧꓪ ꓛꓰꓹ ꓡ ꓢꓲ ꓫꓵꓽ ꓧꓪ ꓒꓳꓹ ꓬꓰ ꓡ ꓢꓲ ꓠꓬꓲ ꓥꓪ ꓠꓲꓹ ꓟ ꓡꓶꓸˍ ꓥꓳ ꓐꓯˍ ꓠꓬ ꓠꓴ ꓬꓲ ꓔꓯ ꓖꓽ ꓖꓶ ꓠ ꓗꓹ ꓡꓳ ꓐꓯˍ ꓡꓳ꓿ ꓝꓲ ꓓꓴ ꓐꓴ ꓡꓰ ꓢꓲ ꓒꓽ ꓔꓯ ꓥꓪ ꓠꓴꓽ ꓙꓵꓻ ꓠꓲꓹ ꓪꓴꓽ ꓡ ꓝꓲ ꓐꓰ ꓔꓬ ꓡꓳ꓿ ꓢꓲ ꓒꓽ ꓡꓰ ꓠꓴ ꓪꓽ ꓙꓵꓻ ꓠꓲꓹ ꓠꓬ ꓪꓴꓻ ꓐꓲ ꓫꓵꓸ ꓕꓲ ꓢꓶꓽ ꓪꓴꓻ ꓛꓲ ꓤ ꓙꓳˍ ꓕꓯ ꓠꓽ ꓐꓴꓽ ꓙꓽ ꓜꓲ ꓕꓱ ꓕꓲ ꓤꓶꓻ ꓔꓯ ꓠꓴ ꓬꓲ ꓠꓴ ꓚꓰꓺ ꓗꓪ ꓐꓰ ꓚꓵꓹ ꓑꓶ ꓡ ꓢꓲ ꓬꓲꓻ ꓡꓴꓽ ꓐꓱ ꓗꓪ ꓓꓴꓽ ꓬꓰ ꓐꓯˍ ꓟꓲ ꓠꓴ ꓪꓽ ꓔꓯ ꓠ ꓠꓹ ꓥꓳ꓿ ꓬꓰ-ꓢꓴ ꓐꓯ ꓔ ꓟ ꓡꓰ ꓐꓰ ꓣꓳ ꓙꓵꓻ ꓠꓲꓹ ꓠꓬ ꓪꓴꓻ ꓐꓲ ꓫꓵꓸ ꓕꓲ ꓢꓶꓽ ꓪꓴꓻ ꓛꓲ ꓤ ꓙꓳˍ ꓕꓯ ꓠꓽ ꓐꓴꓽ ꓙꓽ ꓜꓲ ꓕꓱ ꓕꓲ ꓤꓶꓻ ꓔꓯ ꓠꓴ ꓚꓰꓺ ꓗꓪ ꓐꓰ ꓚꓵꓹ ꓑꓶ ꓡ ꓢꓲ ꓬꓲꓻ ꓡꓴꓽ ꓐꓱ ꓗꓪ ꓓꓴꓽ ꓬꓰ ꓐꓯˍ ꓟꓲ ꓠꓴ ꓪꓽ ꓔꓯ ꓠ ꓠꓹ ꓥꓳ ꓐꓯˍ ꓟ ꓡꓰ ꓐꓰ ꓮ ꓕꓯˍ ꓟꓲ ꓪꓴ-ꓢ ꓔꓯ ꓙꓲˍ ꓟ ꓙꓵꓻ ꓠꓲꓹ ꓚꓱꓹ ꓠꓲꓹ ꓟ ꓠꓯꓸꓼ ꓗꓪ ꓕꓶꓻ ꓕꓶˍ ꓡꓰ ꓓꓴꓽ ꓙꓽ ꓔ ꓢꓲ ꓛꓳ ꓫꓱꓽˍ ꓐꓯ ꓠꓬ ꓫꓸ ꓙꓵ ꓟꓶꓽ ꓙꓵ ꓓꓴ ꓮꓽ ꓟꓬ ꓫꓵꓽ ꓔꓳꓹ ꓜꓳꓽ ꓡ ꓐꓯ ꓥ ꓟꓲ ꓘꓪꓸ ꓡꓰ ꓐ ꓡ ꓟ ꓥ ꓡꓳ꓿ ꓖꓳ ꓡꓱ ꓠꓬꓲ ꓢꓯꓸ ꓔꓬ ꓟ ꓕꓲ ꓜꓶꓻ ꓗꓪ ꓙꓵꓻ ꓠꓲꓹ ꓣꓱꓽ ꓢꓲ ꓚꓱ ꓙꓳ ꓢꓯꓸ ꓔꓬ ꓢꓴ ꓬꓰ ꓡꓯ ꓐꓰ ꓐꓯ ꓢꓲ ꓟꓸ ꓟꓲ ꓙꓵꓻ ꓕꓲ ꓗꓪ ꓛꓲ ꓠꓹ ꓡꓳ꓿ ꓠꓹ ꓡꓳ ꓘꓳ ꓣꓴ ꓖꓶ ꓡ ꓢꓴ ꓙꓲ-ꓢꓴ ꓕꓲ ꓢꓴ ꓪꓴ-ꓢ ꓢꓲ ꓡꓲ ꓗꓹ ꓛꓲ ꓟ ꓟꓴ ꓝꓲ꓿